ꓮꓽ ꓙꓵ ꓢꓴ ꓧꓪ ꓧꓪ ꓠꓬꓲꓸ ꓠꓬꓲ ꓥꓯ ꓮꓽ ꓙꓵ ꓥꓯ ꓙꓵꓻ ꓓꓴ ꓐꓱ ꓶ ꓒꓬꓱꓼ ꓡ ꓥꓳ ꓐꓯˍ ꓟ ꓕꓲ ꓒꓳꓹ ꓗꓪ ꓐꓰ ꓢꓲ ꓙ ꓟꓳ ꓙ ꓠꓬꓲ ꓫꓵˍ ꓡꓳ꓿ ꓮꓽ ꓠꓱ ꓕꓽ ꓥꓪꓸ ꓕꓲ ꓘꓹ ꓥꓯ ꓪꓽ ꓜꓴꓽ ꓕꓲ ꓖꓽ ꓗꓪ ꓓꓰ ꓛꓲ ꓡ ꓢꓲ ꓬꓲ ꓮꓸ ꓙꓰ ꓗꓪ ꓡꓽ ꓗꓯ ꓐꓰ ꓙ ꓟꓶˍ ꓥ ꓟꓲ ꓬꓲ ꓥꓯ ꓮꓸ ꓙꓰ ꓡꓴ ꓘꓴꓽ ꓗꓪ ꓥꓰ ꓥ ꓟꓲ ꓟꓽ ꓧꓪ ꓟꓶ꓿ ꓖꓳ ꓡꓱ ꓔ ꓟ ꓪꓴꓸ ꓠꓬꓲ ꓬꓲ ꓠꓲꓹ ꓟ ꓠꓯꓸꓼ ꓗꓪ ꓮꓽ ꓘꓶꓸ ꓗꓪ ꓛꓲ ꓢꓯꓸ ꓐꓽ ꓪꓴꓽ ꓧꓶ ꓡꓰ ꓢꓲ ꓬꓲ ꓥꓯ ꓬꓲ ꓡꓽ ꓗꓰ ꓠ ꓔ ꓟ ꓙ ꓚꓱꓹ ꓔꓯ ꓠꓽ ꓟꓶ ꓗꓷ ꓪ꓿ ꓥꓪ ꓫꓵꓻ ꓥ ꓟꓲ ꓫꓵꓻ ꓡ ꓝꓲ ꓐꓰ ꓬꓲ ꓥꓯ ꓖꓳ ꓡꓱ ꓙ ꓟꓶˍ ꓡꓳ꓿ ꓖꓳ ꓟ ꓔꓯ ꓐꓳ ꓣꓳ ꓫꓵꓸ ꓫꓵ ꓕꓲ ꓣꓳ ꓥꓯ ꓟꓳꓻˍ ꓕꓯ ꓬꓲ ꓔꓯ ꓬꓰ ꓙꓬ ꓐꓰ ꓠꓲ ꓬꓲ ꓠꓬꓲˍ ꓡꓳ꓿ ꓖꓳ ꓡꓱ ꓐꓯ ꓥ ꓟꓲ ꓐꓳ ꓣꓳ ꓫꓵꓸ ꓫꓵ ꓕꓲ ꓐꓱ ꓠꓽ ꓬꓲ ꓔꓯ ꓕꓲ ꓠꓬꓲ ꓪꓴꓸ ꓫꓵꓽ ꓠꓽ ꓛꓵꓽ ꓟꓽ ꓘꓴ ꓐꓰ ꓖꓳ ꓡꓱ ꓐꓯ ꓧꓪ ꓡꓳ꓿ ꓖꓳ ꓕꓯ ꓬꓲ ꓔꓯ ꓥꓯ ꓣꓳ ꓜꓴꓻ ꓡꓰ ꓬꓲ ꓔꓯ ꓘꓳꓼ ꓟꓴ ꓗꓷ ꓡꓯ ꓐꓰ ꓖꓳ ꓡꓱ ꓗꓪ ꓚꓱꓼ ꓧꓪ ꓡꓳ꓿ ꓖꓳ ꓕꓯ ꓕꓲ ꓐꓱ ꓥꓯ ꓪꓽˍ ꓥ ꓟꓲ ꓕꓲ ꓐꓱ ꓥꓯ ꓟꓽ ꓪ꓿ ꓪꓽˍ ꓟ ꓕꓲ ꓐꓱ ꓥꓯ ꓬꓲ ꓔꓯ ꓘꓳꓼ ꓟꓴ ꓗꓷ ꓡꓳ꓿ ꓖꓳ ꓕꓯ ꓥꓪ ꓥꓯ ꓮꓽ ꓘꓶꓸ ꓗꓪ ꓛꓲ ꓠꓻ ꓜꓲꓼ ꓫꓸ ꓡꓰ ꓢꓲ ꓠꓬꓲ ꓮꓽ ꓘꓶꓸ ꓗꓪ ꓛꓲ ꓢꓯꓼ ꓩꓴ ꓗꓷ ꓕꓯ ꓬꓲ ꓥꓯ ꓮꓸ ꓙꓰ ꓡꓳ ꓗꓸ ꓝꓸ ꓕꓲ ꓟ ꓗꓪ ꓛꓲ ꓪ꓿ ꓖꓳ ꓕꓯ ꓬꓲ ꓥꓯ ꓮꓸ ꓙꓰ ꓘꓴꓽ ꓣꓳ ꓪꓽ ꓡꓰ ꓢꓲ ꓬꓲ ꓜꓶꓻ ꓠꓯꓸ ꓗꓪ ꓥꓯ ꓗꓸ ꓛꓲˍ ꓟ ꓙꓳ ꓡꓰ ꓪ꓿ ꓪꓴꓸ ꓡꓰ ꓔ ꓟ ꓪꓴꓸ ꓠꓬꓲ ꓕꓲ ꓐꓱ ꓠꓽ ꓣꓳ ꓐꓱ ꓶ ꓠꓻ ꓓꓴ ꓖꓳ ꓡꓱ ꓗꓷ ꓡ ꓐꓯ ꓥ ꓟꓲ ꓕꓲ ꓖ ꓗꓪ ꓚꓴꓸ ꓠꓲ ꓣꓳ ꓛꓳꓽ ꓠꓬꓲ ꓥꓯ ꓣꓳ ꓐꓱ ꓶ ꓙꓲ ꓖꓴ ꓙꓳˍ ꓟ ꓔꓯ ꓥꓯ ꓕꓽ ꓟꓲ ꓡꓰ ꓝꓲ꓿ ꓕꓲ ꓖ ꓕꓲ ꓧꓪꓹ ꓣꓳ ꓔꓯ ꓥ ꓟꓲ ꓢꓴ ꓡꓰ ꓠꓻ ꓠꓽ ꓬꓲ ꓡ ꓕꓯ ꓠꓴ ꓠꓲꓹ ꓟ ꓕꓽ ꓫꓸ꓿ ꓮ ꓡꓲ ꓐꓯ ꓥ ꓟꓲ ꓠꓴ ꓠꓲꓹ ꓟ ꓜꓲꓽ ꓧꓪꓸ ꓡꓰˍ ꓥꓯ ꓠꓴ ꓠꓯꓸꓼ ꓗꓪ ꓠꓻ ꓓꓴ ꓕꓱ ꓟ ꓠꓽ ꓠꓴ ꓐꓱ ꓶ ꓧꓪꓸ ꓡꓰˍ ꓟ ꓒꓬꓱꓼ ꓡ ꓥꓳ꓿ ꓪꓴꓸ ꓡꓰ ꓔ ꓟ ꓪꓴꓸ ꓠꓬꓲ ꓣꓳ ꓟꓲ ꓠꓯꓸꓼ ꓗꓪ ꓙꓳˍ ꓟ ꓮꓽ ꓙꓵ ꓥꓯ ꓣꓳ ꓐꓱ ꓶ ꓙꓲ ꓖꓴ ꓙꓳˍ ꓓꓴ ꓒꓬꓱꓼ ꓡ ꓓꓴ ꓥꓳ ꓐꓰ ꓐꓯ ꓔ ꓟ ꓥ ꓡꓳ꓿ ꓠ ꓡꓳ ꓘꓳ ꓙ ꓢꓲ ꓔꓯ ꓮꓽ ꓘꓶꓻ ꓫꓸ ꓟꓳ ꓪ꓿